RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ ꓕꓽ-ꓔꓴ-ꓡꓲ-ꓬ ꓚꓱꓹ ꓥ ꓡꓳ꓿ ꓕꓽ-ꓔꓴ-ꓡꓲ-ꓬ ꓠꓬ AD 190 ꓘꓳꓼ ꓕꓯ ꓙꓲ-ꓢꓴ ꓢꓲ ꓤ ꓐꓴ ꓔꓯ ꓬꓲꓻ ꓙ ꓢꓲ ꓠꓬꓲ ꓙꓵꓻ ꓠꓲꓹ ꓚꓱꓹ ꓔꓯ ꓗ ꓕ ꓢꓴ ꓕꓲ ꓣꓳ ꓥ ꓡꓳ꓿ ꓕꓽ-ꓔꓴ-ꓡꓲ-ꓬ ꓔꓯ AD 160 ꓘꓳꓼ ꓕꓯ ꓗꓸ-ꓔꓯ-ꓛꓲ ꓡꓳ ꓒꓱ ꓗꓪ ꓬꓲ ꓔꓯ ꓦꓵꓻ ꓗꓷꓳ꓿ ꓝꓮꓲ ꓬꓲ ꓠꓬ ꓖꓶ ꓥꓳ ꓐꓰ ꓡ-ꓔꓲ ꓥꓳ ꓔꓯ ꓮꓽ ꓘꓶꓸ ꓓꓻ ꓢꓴ ꓕꓲ ꓣꓳ ꓥ ꓢꓲ ꓠꓬꓲ ꓐꓯ ꓟꓴ ꓫꓬꓹ ꓒ ꓓꓽ ꓕꓲ ꓣꓳ ꓟꓲ ꓥ ꓡꓳ꓿ ꓬꓲ ꓞꓲꓼ ꓣꓳ ꓟ ꓙꓵꓹ ꓕꓯ ꓬꓲ ꓠꓬ ꓪꓴ-ꓢ ꓟꓽ ꓦ ꓡꓱ ꓢꓴ ꓕꓲ ꓣꓳ ꓥ ꓡꓳ꓿ ꓝꓮꓲ ꓬꓲ ꓠꓬ ꓬꓲ ꓙꓵꓹ ꓟꓶ ꓫꓵ ꓫꓵ ꓣꓳ-ꓟ ꓗꓪ ꓙꓲ-ꓢꓴ ꓢꓲ ꓒ ꓐꓴ ꓐꓱ ꓟꓲꓽ ꓬꓰ ꓗꓷ ꓢꓲ ꓠꓬꓲ AD 93 ꓘꓳꓼ ꓕꓯ ꓙꓲ-ꓢꓴ ꓢꓲ ꓤ ꓕꓲ ꓣꓳ ꓒꓬꓱꓼ ꓡ ꓢꓴ ꓥ ꓡꓳ꓿ ꓬꓲ ꓠꓬ ꓗ-ꓔꓲ-ꓛꓲ ꓡꓳ ꓒꓱ ꓗꓪ ꓬꓯꓼ ꓡ ꓢꓲ ꓠꓬꓲ ꓢꓲ ꓒ ꓬꓰ-ꓢꓴ ꓡꓰ ꓟꓸ ꓖꓶ ꓡ ꓟ ꓙꓵꓻ ꓠꓲꓹ ꓚꓱꓹ ꓔꓯ ꓟꓽ ꓙꓲ ꓢꓴ ꓐꓴ ꓡꓯꓼ ꓒꓯꓹ ꓗꓪ ꓐꓰ ꓗ ꓕ ꓢꓴ ꓟꓲ ꓥ ꓡꓳ꓿ ꓥꓳ ꓡꓱ ꓥ ꓟ ꓪꓴꓸ ꓠꓬꓲ ꓬꓲ ꓔꓯ ꓠꓬ ꓘꓴ ꓢꓳ ꓗꓪ ꓮꓽ ꓟꓬꓹ ꓛꓲ ꓟꓲ ꓓꓳꓽ ꓖꓶˍ ꓟ ꓥ ꓡꓳ꓿ ꓬꓲ ꓠꓬ ꓡ-ꓔꓲ ꓥꓳꓽ ꓗꓪ ꓐꓰ ꓪꓴ-ꓢ ꓐꓯ ꓘꓶꓽˍ ꓐꓰ ꓙꓵꓻ ꓠꓲꓹ ꓚꓱꓹ ꓔꓯ ꓗ ꓕ ꓟ ꓕꓳ ꓶ ꓮꓽ ꓟꓬꓹ ꓐꓳ ꓗꓷ ꓢꓴ ꓕꓲ ꓣꓳˍ ꓟꓲ ꓥ ꓡꓳ꓿ ꓕꓽ-ꓔꓴ-ꓡꓲ-ꓬ ꓡꓰ ꓐꓳ ꓔ ꓟ ꓕꓳ ꓶ ꓮꓽ ꓟꓬꓹ ꓗꓪ ꓐꓰ ꓟꓲ ꓓꓳꓽ ꓮꓽ ꓟꓬꓹ ꓛꓲ ꓙꓳˍ ꓟ ꓕꓳ ꓶ ꓠꓬ ꓮ-ꓑꓳ-ꓡꓳ-ꓙꓲ-ꓔꓲ-ꓗꓷ ꓐꓯˍ ꓟ ꓕꓳ ꓶ ꓑꓶ ꓥ ꓡꓳ꓿ ꓕꓱ ꓕꓳ ꓶ ꓠꓬ ꓙꓲ-ꓢꓴ ꓢꓲ ꓤ ꓐꓴ ꓙꓵꓻ ꓠꓲꓹ ꓚꓱꓹ ꓔꓯ ꓥꓳꓽ ꓡꓰˍ ꓟ ꓛꓲ ꓡꓰˍ ꓟ ꓟꓸ ꓟꓲ ꓚ ꓒ ꓐꓴ ꓡꓯꓼ ꓒꓯꓹ ꓗꓪ ꓐꓰ ꓗ ꓕ ꓠꓹ ꓟ ꓐꓳ ꓔ ꓟ ꓕꓳ ꓶ ꓟꓲ ꓥ ꓡꓳ꓿ ꓖꓳ ꓟ ꓡꓰ ꓟꓽ ꓞꓲ ꓬꓲ ꓡꓰ ꓐꓳ ꓔ ꓟ ꓕꓳ ꓶ ꓗꓪ ꓙꓲ-ꓢꓴ ꓢꓲ ꓤ ꓐꓴ ꓡꓰ ꓟꓸ ꓖꓶ ꓡ ꓟ ꓙꓵꓻ ꓠꓲꓹ ꓚꓱꓹ ꓠꓬ ꓠꓱꓸ ꓐꓯꓼ ꓢꓴ ꓙꓵꓻ ꓠꓲꓹ ꓚꓱꓹ ꓮꓽ ꓙꓵ ꓕꓯ ꓢꓲ ꓢꓲꓽ ꓫꓬ ꓟ ꓐꓰ ꓒꓴꓽ ꓡꓳꓹ ꓬꓰˍ ꓟ ꓐꓰ ꓟꓲ ꓓꓳꓽ ꓙꓳˍ ꓟ ꓚꓱꓹ ꓔꓯ ꓕꓳ ꓶ ꓑꓶ ꓗꓪ ꓐꓳ ꓔ ꓟ ꓥ ꓡꓳ꓿ ꓗꓸ ꓠꓯꓸ ꓕꓯ ꓬꓲ ꓠꓬ ꓙꓵꓻ ꓠꓲꓹ ꓚꓱꓹ ꓔꓯ ꓮꓽ ꓘꓶꓸ ꓢꓯꓼ ꓕꓴ ꓗꓷ ꓢꓴ ꓕꓲ ꓣꓳ ꓒꓬꓱꓼ ꓡ ꓟ ꓥ ꓡꓳ꓿ ꓝꓮꓲ ꓬꓲ ꓡꓰ ꓐꓳ ꓔ ꓟ ꓕꓳ ꓶ ꓗꓪ ꓝꓴꓲ ꓕꓲ ꓐꓱ ꓠꓬ ꓖ ꓖꓶ ꓟꓽ ꓓ ꓟ ꓝꓴꓲ ꓙꓳˍ ꓡꓳ ꓐꓰ ꓬꓲ ꓡꓰ ꓐꓳ ꓔ ꓟ ꓕꓳ ꓶ ꓗꓪ ꓐꓳ ꓔ ꓟ ꓥ ꓡꓳ꓿ ꓬꓲ ꓠꓬ ꓙꓲ-ꓢꓴ ꓢꓲ ꓤ ꓐꓴ ꓙꓵꓻ ꓠꓲꓹ ꓚꓱꓹ ꓔꓯ ꓛꓴꓽ ꓙꓳ ꓢꓴ ꓡꓯꓼ ꓒꓯꓹ ꓗꓪ ꓐꓰ ꓗ ꓕ ꓖꓶ ꓢꓴ ꓕꓲ ꓣꓳˍ ꓟꓲ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿